ꓠꓵ ꓠꓲꓹ ꓗꓸ ꓚꓵ꓾ ꓠꓲꓹ ꓠꓵˍ ꓟ ꓗꓸ ꓚꓵ ꓔꓯ ꓟꓳꓸ ꓬꓰ-ꓢꓴ ꓠꓬ ꓣꓳ ꓔꓯ ꓮꓽ ꓘꓶꓸ ꓠꓲꓹ ꓠꓵˍ꓿ ꓬꓲ ꓠꓬ ꓚꓰꓼ ꓢꓴ ꓥ꓾ ꓣꓳꓽˍ ꓡꓰ ꓐꓰ ꓫꓵꓻ ꓠꓹ ꓟ ཚོགས་བསགས་ꓟꓽ ꓥ꓿ ꓫꓵꓻ ꓟꓽ ꓠ꓾ ꓫꓵꓻ ꓟꓽ ꓠ ꓟ ꓑꓶꓸ ꓓꓴ ꓫꓵꓻ ꓠ ꓠꓹ ꓟ ꓧꓪꓽ ꓖꓳ ꓓꓱ ꓒꓬꓱꓼ ꓡꓺꓳ꓿ ꓖꓳ ꓢꓲ ꓣꓳ ꓔꓯ ꓮꓽ ꓘꓶꓸ ꓠꓲꓹ ꓠꓵˍ ꓟ ꓑꓶꓸ ꓓꓴ ꓣꓳ ꓟ ꓡ ꓞꓳ ꓡꓰ ꓗꓪ ꓡꓯꓼ ꓐꓳ ꓔꓶꓸ ꓓꓴ ꓗꓪ ꓫꓸ ꓙꓵ ꓥꓳ ꓟ ꓤꓯ ꓣꓳ ꓔꓯ ꓠꓲꓹ ꓠꓵ ꓢꓲ ꓫꓵꓻ ꓙ ꓗꓷꓳ ꓐꓰ ꓢꓷ ꓪ ꓓ꓿ ꓠꓬꓲ ꓟꓲꓽ ꓬꓳ-ꓦ 14 ꓕꓱ 15 ꓝꓲ ꓗꓪ ꓬꓰ-ꓢꓴ ꓐꓯ ꓕꓯ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓙꓳ꓿ ꓬꓲ ꓕꓵꓼ ꓪ ꓕꓱ ꓟ ꓔꓯ ꓒꓵꓽ ꓛꓳˍ ꓟ ꓠꓽ ꓬꓰ-ꓢꓴ ꓔꓯ ꓠꓲꓹ ꓠꓵˍ ꓟ ꓬꓲ ꓟ ꓢꓶꓽ ꓓꓽ ꓟ ꓥꓳ꓿ ꓮ ꓡꓲ ꓐꓯ ꓡꓰ ꓐꓯ ꓬꓲ ꓕꓵꓼ ꓪ ꓔꓯ ꓟꓽ ꓛꓳ ꓔ ꓑꓳꓸ ꓠꓬ ꓬꓲ ꓔꓯ ꓠꓲꓹ ꓠꓵˍ ꓐꓯ ꓥ ꓟꓲ ꓟꓷꓽ ꓠꓷꓹ ꓘꓶꓽ ꓖꓳ ꓠꓯꓸ ꓓꓰ ꓕꓱ ꓔꓬ ꓟ ꓥꓳ꓿ ꓪꓽ ꓡꓰ ꓔ ꓪꓳ ꓫꓵꓽ ꓥ ꓐꓷ꓿ ꓕꓵꓼ ꓪ ꓐꓯˍ ꓟ ꓠꓬ ꓕꓱ ꓡꓱ ꓬꓰ ꓡꓯ ꓖꓳ ꓡꓱ ꓬꓰ ꓡꓯ ꓐꓯˍ ꓟ ꓕꓵꓼ ꓪ ꓮꓽ ꓠꓯ ꓠꓬꓲ ꓟꓲ ꓣꓳ ꓥ ꓟꓲ ꓖꓳ ꓡꓱ ꓥꓳ꓿ ꓞꓳ ꓡꓯꓸ ꓪꓽ ꓡꓯꓸ ꓐꓴ ꓥ ꓟꓲ ꓕꓵꓼ ꓪ ꓠꓲꓹ ꓠꓵ ꓡꓯꓽ ꓘꓳ ꓢꓴ ꓙꓳˍ ꓕꓽ ꓠꓴ ꓠꓲꓹ ꓐꓯˍ ꓟ ꓐꓯ ꓘꓶꓽ ꓔꓯ ꓬꓲ ꓠ ꓠꓹ ꓢꓲ ꓬꓲ ꓒꓵꓽ ꓛꓳˍ ꓕꓽ ꓮꓽ ꓘꓶꓸ ꓠꓲꓹ ꓠꓵ ꓪ ꓓꓻˍ ꓥ꓿ ꓠꓵ ꓠꓲꓹ ꓪ ꓜꓲ ꓪꓴꓽ ꓡ ꓓ꓿ ꓖꓳ ꓡꓱ ꓖꓶ ꓠꓲ ꓠꓬꓲꓽ ꓢ ꓧꓪꓸ ꓐꓯˍ ꓟ ꓡꓰ ꓐꓰ ꓟꓽ ꓬꓰ ꓕꓽ ꓠꓵ ꓠꓲꓹ ꓮꓽ ꓙꓵ ꓐꓬ ꓡꓰ ꓖꓳ꓿ ꓕꓱ ꓟ ꓡꓰ ꓐꓰ ꓬꓰ-ꓢꓴ ꓙꓲ-ꓢꓴ ꓠꓬ ꓠꓴ ꓪꓽ ꓥꓪ ꓔꓯ ꓠꓲꓹ ꓠꓵ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓙꓳ꓿ ꓬꓳ-ꓦ 13 ꓕꓱ 34 ꓝꓲꓸ ꓗꓪ ꓥꓪ ꓠꓬ ꓠꓴ ꓪꓽ ꓔꓯ ꓕꓵꓼ ꓪ ꓬꓲ ꓫꓵꓽ ꓕꓲ ꓟ ꓖꓶˍ ꓠꓲ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ꓿ ꓳ ꓟ ꓠꓬ ꓬꓰ-ꓢꓴ ꓕꓵꓼ ꓪ ꓥꓳ꓿ ꓬꓰ-ꓢꓴ ꓥ ꓟꓲ ꓠꓵ ꓠꓲꓹ ꓢꓯꓼ ꓟꓬ ꓬꓲ ꓛꓲ ꓢꓯꓼ ꓟꓬ ꓖꓶ ꓗꓪ ꓛꓲ ꓠꓲꓹ ꓠꓵ ꓡ ꓕꓯ ꓠꓴ ꓥ ꓐꓰ ꓟꓲ ꓣꓳ ꓢꓴ ꓣꓳˍ ꓟꓲ ꓕꓲ ꓣꓳ ꓛꓳꓽ ꓕꓲ ꓣꓳ ꓠꓲꓹ ꓠꓵ ꓡꓯꓽ ꓘꓳ꓿ ꓠꓬꓲꓸ ꓟꓲ ꓟꓲ ꓠꓯ ꓞꓳ ꓤ ꓔꓯ ꓟꓽ ꓠꓲꓹ ꓠꓵ ꓢꓲ ꓕꓲ ꓣꓳ ꓦ ꓕꓳ ꓶ 4 ꓕꓱ 20 ꓝꓲꓸ ꓗꓪ ꓐꓯ ꓕꓯ ꓟꓳꓻ ꓓꓻˍ ꓟ ꓬꓲꓼ ꓤ ꓠꓬꓲ ꓤ ꓔꓯ ꓟꓽ ꓠꓲꓹ ꓠꓵ ꓢꓲ ꓟꓳꓻ ꓟꓽ ꓓꓻˍ ꓟ ꓪꓴ-ꓢ ꓔꓯ ꓠꓲꓹ ꓠꓵˍ ꓡꓳ ꓐꓯˍ ꓟ ꓠꓬ ꓪꓴ-ꓢ ꓡꓰ ꓞꓳ ꓗꓶꓸ ꓐꓰ ꓢꓪꓸ ꓡꓺꓳ ꓙꓳ꓿ ꓞꓳ ꓗꓶꓸ ꓐꓴ ꓔꓬ ꓖꓴ ꓠꓬ ꓐꓬ ꓞꓹ ꓟ ꓡꓳ ꓐ ꓮꓸ ꓔꓳꓸ ꓬꓲꓹ ꓡꓴꓽ ꓐꓱ ꓗꓪ ꓥ ꓪ꓿ ꓖꓳ ꓡꓱ ꓥ ꓟ ꓑꓶꓸ ꓓꓴ ꓡ ꓞꓳ ꓔꓯ ꓘꓳ ꓙꓰ ꓕꓽ ꓢꓲ ꓪꓴ-ꓢ ꓔꓬ ꓗꓪ ꓛꓲ ꓓ꓿ ꓡ ꓞꓳ ꓔꓯ ꓡꓰ ꓕꓲ ꓗꓪ ꓗꓹ ꓓꓳ ꓢꓲ ꓠꓽ ꓠꓬꓲ ꓗꓪ ꓠꓽ ꓕꓶꓻ ꓬꓰ ꓟꓽ ꓓ ꓙꓳ꓿ ꓠꓴ ꓪꓴ-ꓢ ꓔꓯ ꓠꓲꓹ ꓠꓵ ꓠꓲꓹ ꓫꓵˍ ꓠꓬ ꓟꓳꓻ ꓓꓻˍ ꓟ ꓬꓲꓼ ꓤ ꓠꓬꓲ ꓤ ꓐꓴ ꓔꓯ ꓠꓲꓹ ꓠꓵ ꓳꓸ ꓟ ꓠꓬ ꓪꓴ-ꓢ ꓔꓯ ꓠꓲꓹ ꓠꓵˍ ꓟ ꓗꓸ ꓚꓵ ꓥꓳ ꓙꓳ꓿ ꓕꓲ ꓒꓲꓹ 4 ꓕꓱ 8 ꓝꓲ ꓗꓪ ꓠꓵ ꓠꓲꓹ ꓠꓬ ꓝꓴꓲ ꓬꓲ ꓜꓴꓻ ꓬꓲ ꓟꓯꓼ ꓔꓯ ꓑꓲꓸ ꓐ ꓡ ꓥ ꓙꓳ꓿ ꓪꓴꓽ ꓠꓬꓲ ꓠꓲꓹ ꓠꓵˍ ꓟ ꓕꓱ ꓟ ꓠꓽ ꓠꓲ ꓕꓵꓼ ꓪꓽ ꓬꓲ ꓫꓵꓼ ꓙꓵꓽ ꓗ ꓦꓬꓼ ꓠꓬꓲ ꓗꓪ ꓠꓬ ꓪꓴꓸ ꓫꓵꓽ ꓟꓽ ꓙꓳˍ꓿ ꓖꓳ ꓡꓱ ꓥ ꓟꓲ ꓠꓬꓲꓸ ꓟꓲ ꓬꓰ-ꓢꓴ ꓦꓬꓼ ꓠꓬꓲ ꓗꓪ ꓠꓬ ꓚꓲ ꓛꓬ ꓔꓯ ꓠꓲꓹ ꓠꓵˍ ꓟ ꓡꓰ ꓐꓰ ꓛꓳꓽ ꓑꓯꓹ ꓔꓯ ꓠꓲꓹ ꓠꓵ ꓠꓹ ꓟ ꓕꓱ ꓡꓱ ꓐꓰ ꓕꓳ ꓪꓽ ꓓꓽ ꓟ ꓖꓶ ꓡꓺꓳ꓿ ꓬꓰ-ꓢꓴ ꓕꓵꓼ ꓪ ꓬꓳ-ꓦ 21 ꓕꓱ 15, 17 ꓝꓲꓸ ꓗꓪ ꓒꓲ-ꓕꓱ ꓔꓯ ꓠꓴ ꓥꓪ ꓔꓯ ꓠꓲꓹ ꓠꓵˍ ꓡ ꓐꓰ ꓢ ꓧꓪꓹ ꓟꓽ ꓗꓴꓹ ꓠ ꓠꓬꓲ ꓗꓷꓳ꓿ ꓮ ꓡꓲ ꓐꓯˍ꓾ ꓠꓴ ꓥꓪ ꓔꓯ ꓠꓲꓹ ꓠꓵˍ ꓟ ꓗꓸ ꓛꓲ ꓠꓬ ꓥꓪ ꓣꓳ ꓔꓯ ꓡꓳꓸ ꓙ꓾ ꓥꓪ ꓣꓳ ꓔꓯ ꓤ ꓑ ꓐꓳ ꓚ꓾ ꓥꓪ ꓣꓳ ꓔꓯ ꓛꓲ ꓒꓯꓹ ꓡꓰ ꓒꓯꓹ ꓕꓽ ꓘꓴꓻ ꓝꓲ꓾ ꓮꓽ ꓚꓵ ꓐꓰ ꓗꓪꓽ ꓫꓵꓽ ꓙ꓾ ꓪꓴꓸ ꓐꓯ ꓥꓪ ꓔꓯ ꓠꓲꓹ ꓠꓵˍ ꓟ ꓥꓳ ꓐꓯ꓿ ꓬꓰ-ꓢꓴ ꓔꓯ ꓠꓲꓹ ꓠꓵˍ ꓟ ꓠꓬ ꓬꓰ-ꓢꓴ ꓮ ꓣꓳ ꓔꓯ ꓡꓳꓸ ꓙˍ ꓟ ꓥ꓿ ꓠꓬꓲꓸ ꓟꓲ ꓣꓳꓽ ꓙꓵꓽ ꓢꓴ꓾ ꓣꓳꓽ ꓤ ꓣꓳꓽ ꓠꓱ ꓙꓳ ꓢꓴ꓾ ꓡꓲ ꓑꓸ ꓡꓲ ꓟ ꓙꓳ ꓢꓴ꓾ ꓤ ꓠꓱ ꓟꓽ ꓙꓳ ꓫꓵꓽ ꓠꓯ ꓕꓲ ꓖ ꓕꓲ ꓣꓳꓽ ꓔꓲ ꓠꓬꓹ ꓓꓴ ꓟ ꓥꓳ ꓥ꓿ ꓕꓱ ꓡꓱ ꓫꓵꓽ ꓤ ꓙꓳ ꓠꓱ ꓙꓳ ꓢꓴ ꓐꓴ ꓠꓬ ꓪꓴ-ꓢ ꓮ ꓣꓳ ꓟ ꓥꓳ ꓟ꓿ ꓠꓴ ꓔꓯ ꓪꓴ-ꓢ ꓮ ꓣꓳ ꓟ ꓬꓲ ꓟ ꓖꓶ ꓡ ꓡ꓾ ꓬꓲ ꓑꓸ ꓖꓶ ꓡ ꓡ꓾ ꓮ ꓡꓲ ꓕꓲ ꓟ ꓖꓶ ꓡ ꓥ ꓟꓲ ꓬꓰ-ꓢꓴ ꓔꓯ ꓠꓲꓹ ꓠꓵˍ ꓟ ꓗꓸ ꓚꓲ ꓠꓬ ꓠꓴ ꓮ ꓣꓳ ꓟ ꓔꓯ ꓧꓹ ꓧꓹ ꓪꓴ-ꓢ ꓚꓱꓹ ꓠꓯꓸꓼ ꓗꓪ ꓧꓳꓽ ꓙ ꓟꓸ ꓙ ꓟ ꓕꓱ ꓟ ꓮꓽ ꓘꓶꓹ ꓪꓴꓸ ꓟ ꓠꓬ ꓬꓰ-ꓢꓴ ꓔꓯ ꓥꓪ ꓠꓽ ꓬꓰ-ꓢꓴ ꓔꓯ ꓠꓲꓹ ꓠꓵˍ ꓡꓳ ꓐꓯˍ ꓟ ꓬꓲ ꓡꓽ ꓕꓹ ꓬꓲ ꓗꓸ ꓚꓵ ꓕꓱ ꓟ ꓥ ꓪ꓿ ꓖꓳ ꓡꓱ ꓥ ꓟ ꓑꓶꓸ ꓓꓴ ꓕꓱ ꓡꓱ ꓢꓯꓼ ꓕꓵꓼ ꓢꓯꓼ ꓩꓴ ꓔꓬ ꓢꓴ ꓮ ꓟ ꓣꓱꓽ ꓢꓴ ꓐꓴ ꓮꓽ ꓘꓶꓸ ꓟꓬꓽ ꓠꓬꓲ ꓟ ꓠꓬ ꓢꓯꓼ ꓕꓵꓼˍ ꓥꓳ ꓥ꓿ ꓮꓽ ꓠꓱ ꓗꓪ ꓥ ꓟꓲ ꓕꓲ-ꓟꓳ-ꓕꓲ-ꓪꓴ ꓔꓯ ꓙꓵꓻ ꓡ ꓠꓹ ꓟ ꓢꓯꓼ ꓕꓵꓼ ꓢꓴ ꓠꓬ ꓮ ꓟ ꓐꓰ ꓮꓸ ꓬꓯꓼ ꓥ ꓡꓳ꓿ ꓕꓱ ꓡꓱ ꓫꓵꓽ ꓤ ꓟꓶ ꓤ ꓐꓴ ꓟꓲꓽ ꓐꓬꓱꓽ ꓘꓶꓽ ꓟ ꓠꓽ ꓠꓲ ꓚꓲ ꓛꓬ ꓦꓲ ꓘꓴꓽ ꓗꓪ ꓪꓴꓽ ꓡ ꓟꓴ ꓡ ꓔꓬ ꓟ ꓣꓳꓽ ꓤ ꓣꓳꓽ ꓠꓱ ꓞꓲꓼ ꓣꓳˍ ꓟ ꓤ ꓠꓱ ꓤ ꓐꓴ ꓔꓯ ꓮ ꓟꓶ ꓠꓴ ꓪꓽ ꓢꓯꓼ ꓕꓵꓼˍ ꓟ ꓡꓰ ꓐꓰ ꓖꓳ ꓡꓱ ꓡꓯꓼ ꓫꓵ ꓢꓯꓼ ꓕꓵꓼ ꓟꓸ ꓟꓲ ꓵ ꓗꓴꓸ ꓡ ꓝꓲ꓾ ꓟꓴꓽ ꓖꓪꓽ ꓖꓪ ꓗꓴꓸ ꓡ ꓝꓲ꓾ ꓮꓸ ꓫꓵ ꓮꓸ ꓫꓵ ꓟ ꓔꓯ ꓟꓳꓸ ꓮ ꓡꓲ ꓕꓲ ꓡꓰ ꓡꓰ ꓪꓴ-ꓢ ꓔꓯ ꓙꓳ ꓒꓵꓽˍ ꓟ ꓔꓯ ꓟꓳꓸ ꓪꓽ ꓘꓴ ꓦꓲ ꓗꓪ ꓙꓰ ꓠꓹ ꓟ ꓬꓲ ꓫꓱꓹ ꓕꓲ ꓟ ꓙꓳ ꓡꓰ ꓝꓲ꓿ ꓖꓳ ꓟ ꓠꓬ ꓬꓰ-ꓢꓴ ꓔꓯ ꓠꓲꓹ ꓠꓵˍ ꓐꓯˍ ꓟ ꓠꓬ ꓟꓽ ꓡꓰꓳ꓿ ꓚꓵ ꓚꓵ ꓥꓳ ꓐꓯˍ ꓟ ꓗꓸ ꓚꓵ ꓕꓲ ꓟ ꓥ ꓪ꓿ ꓖꓳ ꓟ ꓡꓰ ꓟꓽ ꓞꓲ ꓬꓰ-ꓢꓴ ꓔꓯ ꓠꓲꓹ ꓠꓵˍ ꓟ ꓗꓸ ꓚꓵ ꓕꓱ ꓟ ꓠꓽ ꓠꓲ ꓕꓲ ꓣꓳ ꓛꓳꓽ ꓕꓲ ꓣꓳ ꓖꓼ ꓖꓶ ꓡꓯꓽ ꓘꓳˍ ꓟ ꓥ ꓙꓳ꓿ ꓟ-ꓕꓲ 6 ꓕꓱ 12 ꓝꓲꓸ ꓗꓪ ꓬꓰ-ꓢꓴ ꓔꓯ ꓛꓳ ꓢꓴ ꓢꓴ ꓛꓳꓽ ꓒꓯꓹ ꓐꓴ ꓡꓰ ꓟꓸ ꓒꓳ ꓬꓳ-ꓦ ꓡꓰ ꓪꓽ ꓘꓴ ꓟꓸ ꓖꓶˍ ꓡꓯ꓾ ꓥꓪ ꓠꓴꓽ ꓔꓯ ꓖꓶ ꓪꓽ ꓘꓴ ꓟꓸ ꓡꓯ ꓟꓵ ꓐꓯ ꓕꓽ꓿ ꓬꓲ ꓠꓲ ꓪꓽ ꓘꓴ ꓟꓸ ꓖꓶˍ ꓕꓽ ꓡꓰ ꓐꓯˍ꓾ ꓥꓪ ꓠꓴꓽ ꓔꓯ ꓛꓬ ꓡ ꓢꓴ ꓔꓯ ꓥꓪ ꓠꓴꓽ ꓖꓼ ꓖꓶˍ ꓟ ꓡꓰ ꓐꓰ ꓠꓴ ꓡꓰ ꓥꓪ ꓠꓴꓽ ꓛꓬ ꓗꓷ ꓟ ꓖꓼ ꓖꓶ ꓡꓯ꓿ ꓳꓸ ꓟ ꓠꓬ ꓬꓰ-ꓢꓴ ꓔꓯ ꓠꓲꓹ ꓠꓵˍ ꓟ ꓗꓸ ꓚꓵ꓿ ꓬꓰ-ꓢꓴ ꓠꓲꓹ ꓪꓴꓸ ꓡꓰ ꓐꓯ ꓐꓱ ꓫꓵꓽ ꓪꓴꓸ ꓡꓰ ꓟꓸ ꓔ ꓪ꓿ 6 ꓕꓱ 14꓾ 15 ꓝꓲ ꓐꓯ ꓕꓯ ꓟꓲ ꓠꓯ ꓗꓪ ꓠꓴ ꓬꓲꓼ ꓠꓴ ꓠꓬꓲ ꓛꓬ ꓡ ꓟ ꓔꓯ ꓟ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓛꓬ ꓗꓷ ꓟ ꓟꓽ ꓖꓼ ꓖꓶ ꓡ꓿ ꓪꓴꓸ ꓠꓬꓲ ꓠꓴ ꓪꓽ ꓠꓽ ꓠꓲꓹ ꓕꓲ ꓣꓳ ꓛꓳ ꓕꓲ ꓣꓳ ꓖꓼ ꓖꓶ ꓡꓯꓽ ꓘꓳ ꓠꓹ ꓟ ꓠꓲꓹ ꓟ ꓟꓽ ꓗꓷ ꓡꓯꓽ ꓘꓳ ꓠꓹ ꓟ ꓮꓽ ꓘꓶꓸ ꓣꓳ ꓚꓬ ꓥ꓿ ꓠꓴ ꓪꓽ ꓠꓬꓲ ꓠꓯ ꓗꓪ ꓠꓴ ꓬꓲꓼ ꓠꓴ ꓠꓬꓲ ꓔꓯ ꓠꓲꓹ ꓟ ꓗꓷ ꓢꓲ ꓠꓯ ꓔꓬ ꓥꓳ ꓐꓯ ꓠꓬ ꓪꓴ-ꓢ ꓗꓴꓷꓼ ꓗꓪ ꓓꓵꓽ ꓣꓳ ꓠꓬ ꓬꓲ ꓐꓵꓹ ꓕꓽ ꓞꓲ ꓠꓵ꓿ ꓠꓲꓹ ꓟ ꓗꓷ ꓔꓬ ꓥꓳ ꓐꓯ ꓠꓬ ꓮꓽ ꓔꓳ ꓡꓰ ꓥꓳ꓿ ꓬꓰ-ꓢꓴ ꓠꓬ ꓣꓳ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓫꓵꓻ ꓙ ꓡ ꓥ ꓟꓲ ꓣꓳ ꓠꓽ ꓬꓲ ꓔꓯ ꓠꓲꓹ ꓠꓵ ꓟ ꓗꓸ ꓚꓵ ꓟ ꓟꓽ ꓙꓳ ꓡꓰꓳ꓿ ꓕꓲ ꓣꓳ ꓛꓳꓽ ꓓꓴ ꓠꓬꓲ ꓐꓴ ꓡꓯꓽ ꓘꓳ꓾ ꓠꓲꓹ ꓜꓳ ꓡꓯꓽ ꓘꓳ꓾ ꓠꓲꓹ ꓟ ꓗꓷ ꓡꓯꓽ ꓘꓳ꓾ ꓠꓲꓹ ꓟ ꓠꓯ ꓡꓯꓽ ꓘꓳ ꓔꓬ ꓥꓳ ꓐꓯ ꓠꓬ ꓮꓸ ꓫꓵ ꓡꓰ ꓐꓯ ꓓꓴ ꓟꓽ ꓙꓳ ꓪ꓿ ꓠꓲꓹ ꓟ ꓠꓬꓲꓽ ꓔꓱꓹ ꓣꓱꓽ ꓢꓴ ꓐꓰ ꓕꓲ ꓪꓺꓼ ꓫꓸ ꓙꓵ ꓓꓴ ꓗꓪ ꓓꓵꓽ ꓬꓰ ꓟ ꓕꓲ ꓕꓲ ꓥ ꓪ꓿ ꓖꓳ ꓡꓱ ꓥ ꓟ ꓑꓶꓸ ꓓꓴ ꓕꓲ ꓣꓳ ꓛꓳ ꓕꓲ ꓣꓳ ꓢꓲ ꓒꓽ ꓡꓰ ꓣꓳ ꓔꓯ ꓔꓯ ꓥꓳꓽ ꓗꓪ ꓐꓯ ꓕꓯ ꓟ-ꓕꓲ 18 ꓕꓱ ꓗꓪ ꓥ ꓔꓯ ꓥꓳꓽ ꓗꓪ ꓕꓲ ꓟꓶꓽ ꓕ ꓡꓰ ꓔꓷꓹ ꓟ ꓖꓼ ꓖꓶ ꓙꓳ꓿ ꓣꓳ ꓢꓴ ꓣꓳ ꓐꓵ ꓡꓯꓽ ꓘꓳ ꓟ ꓠꓬ ꓕꓲ ꓦꓯꓻ ꓒꓯꓼ ꓕꓲ ꓥ ꓙꓳ꓿ ꓕꓲ ꓦꓯꓻ ꓒꓯꓼ ꓕꓲ ꓟꓶꓽ ꓕ ꓡꓰ ꓔꓷꓹ ꓐꓯ ꓕꓽ ꓒꓴ ꓘꓴꓸ ꓟ 35 ꓗꓲ ꓡꓳ ꓛꓲ ꓡꓲꓽ ꓟ ꓔꓯ ꓐꓯ ꓣꓳ ꓟ ꓡꓳ ꓡꓳ ꓤ ꓕꓲ ꓶꓻ ꓳ ꓟ ꓕꓲ ꓟꓶꓽ ꓶꓻ ꓟ ꓬꓰ-ꓢꓴ ꓠꓲ ꓖꓼ ꓖꓶ ꓗꓷ ꓙꓳ꓿ ꓮ ꓡꓲ ꓥ ꓟꓲ ꓠꓴ ꓬꓲꓼ ꓠꓴ ꓠꓬꓲ ꓔꓯ ꓛꓬ ꓡꓯꓽ ꓘꓳ ꓟ ꓠꓬ ꓕꓲ ꓦꓯꓻ ꓒꓯꓼ ꓡꓰ ꓛꓲ ꓔꓱꓹ ꓟꓯꓼ ꓚꓪ ꓓꓴ ꓕꓲ ꓦꓯꓻ ꓒꓯꓼ ꓕꓲ ꓥ ꓙꓳ꓿ ꓠꓴ ꓟꓽ ꓖꓼ ꓖꓶ ꓠꓬ ꓟꓸ ꓙꓽ ꓢꓴ ꓡꓯꓼ ꓒꓯꓹ ꓗꓪ ꓡꓯꓼ ꓙꓱ ꓗꓷ ꓐꓯˍ ꓟ ꓔꓯ ꓥꓪꓽ ꓟꓲ ꓟꓸ ꓔꓳ꓿ ꓖꓳ ꓡꓱ ꓥ ꓟ ꓑꓶꓸ ꓓꓴ ꓣꓳ ꓡꓲ ꓕꓲ ꓣꓳ ꓥ ꓟꓲ ꓠꓲꓹ ꓟ ꓠꓯꓸ ꓔꓬ ꓥ ꓟꓲ ꓥꓪ ꓠꓬ ꓬꓰ-ꓢꓴ ꓔꓯ ꓠꓲꓹ ꓠꓵ꓾ ꓬꓰ-ꓢꓴ ꓠꓬ ꓥꓪ ꓔꓯ ꓠꓲꓹ ꓠꓵ ꓢꓲ ꓬꓲ ꓢꓯꓼ ꓟꓬ ꓖꓶ ꓗꓷꓳ꓿ ꓥꓪ ꓬꓰ-ꓢꓴ ꓔꓯ ꓠꓲꓹ ꓠꓵ ꓟ ꓑꓶꓸ ꓥꓪ ꓢꓲ ꓒꓽ ꓡꓰ ꓐꓰ ꓥꓪ ꓢꓲ ꓒꓽ ꓬꓰˍ ꓟ ꓡꓰ ꓐꓰ ꓬꓲ ꓛꓲ ꓓꓴ ꓗꓪ ꓖꓼ ꓠ ꓔ ꓟ ꓑꓶꓸ ꓓꓴ ꓥꓪ ꓠꓬ ꓥꓪ ꓛꓳꓽ ꓒꓯꓹ ꓔꓯ ꓠꓬꓲ ꓠꓲꓹ ꓢ ꓥ ꓟꓲ ꓠꓬꓲꓸ ꓟꓲ ꓗꓪ ꓚꓳꓸ ꓥꓪ ꓟꓽ ꓠꓲꓹ ꓢꓴ꓾ ꓠꓲꓹ ꓟ ꓟꓽ ꓗꓷꓳ꓾ ꓠꓲꓹ ꓟ ꓟꓽ ꓠꓯꓳ꓿ ꓪꓴꓸ ꓟ ꓠꓬ ꓬꓰ-ꓢꓴ ꓔꓯ ꓠꓲꓹ ꓠꓵˍ ꓟ ꓗ ꓚꓵ ꓥ ꓪ꓿ ꓟꓲꓽ ꓙ ꓢꓴ ꓐꓴ ꓡꓯꓽ ꓫꓵ ꓡ ꓓꓻꓳ꓿ ꓖꓳ ꓡꓱ ꓗꓷ ꓡ ꓕꓽ ꓮ ꓡꓲ ꓕꓲ ꓣꓳ ꓥ ꓟꓲ ꓕꓴ ꓪꓽ ꓬꓰ-ꓢꓴ ꓠꓲ ꓟꓸ ꓘꓶꓽ ꓔꓯ ꓠ ꓠꓹ ꓕꓽ ꓠꓽ ꓠꓲ ꓮ ꓡꓲ ꓖꓶ ꓬꓰ-ꓢꓴ ꓔꓯ ꓠꓲꓹ ꓠꓵˍ ꓟ ꓗ ꓚꓵ ꓥ ꓟ ꓑꓶꓸ ꓓꓴ ꓬꓰ-ꓢꓴ ꓠꓬ ꓕꓱ ꓟ ꓬꓰ ꓩꓴ ꓡ ꓪ꓿ ꓬꓲ ꓟꓶꓽ ꓗꓪ ꓛꓲ ꓡ ꓕꓽ ꓠꓽ ꓠꓲ ꓠꓴ ꓪꓽ ꓥꓪ ꓔꓯ ꓠꓲꓹ ꓠꓵˍ ꓠꓬ ꓥꓪ ꓠꓴ ꓪꓽ ꓐꓱ ꓶ ꓬꓰ ꓗꓷ ꓟ ꓑ ꓑ ꓠꓬ ꓥꓪ ꓖꓳ ꓓꓱ ꓠꓴ ꓪꓽ ꓐꓱ ꓶ ꓫꓸ ꓙꓵ ꓗꓷ ꓟ ꓔꓯ ꓚꓵꓸ ꓟꓶ ꓢꓲ ꓜꓽ ꓫꓸ ꓟꓳ ꓠꓲꓹ ꓑꓶꓸ ꓓꓴ ꓜꓽ ꓡꓴ ꓗꓶꓸ ꓠꓬ ꓡꓯꓼ ꓐꓳ ꓔꓶꓸ ꓓꓴ ꓗꓪ ꓫꓵꓽ ꓧꓳꓹ ꓗꓷ ꓢꓯꓼ ꓟꓬ ꓞꓷꓹ ꓗꓷ ꓟ ꓔꓯ ꓫꓸ ꓟꓳ ꓠꓲꓹ ꓑꓶꓸ ꓓꓴ ꓣꓳ ꓢꓲ ꓕꓱ ꓟ ꓜꓽ ꓐꓯˍ ꓟ ꓬꓰ-ꓢꓴ ꓔꓯ ꓠꓲꓹ ꓠꓵ ꓕꓯꓽ ꓢꓲ ꓠꓲꓹ ꓠꓵ ꓟ ꓗꓸ ꓚꓵ ꓡꓯꓼ ꓟ ꓢꓲ ꓕꓳ ꓓꓳ ꓡꓯꓽ ꓘꓳˍ ꓟ ꓡꓰ ꓐꓰ ꓕꓱ ꓟ ꓠꓬ ꓮ ꓕꓽ ꓢꓲ ꓜꓱꓼ ꓗꓪ ꓔꓬ ꓐꓯ ꓟꓴ ꓘꓶꓽˍ ꓟ ꓠꓯꓸꓼ ꓗꓪ ꓬꓰ-ꓢꓴ ꓔꓯ ꓠꓲꓹ ꓠꓵ ꓢꓲ ꓚꓵ ꓚꓵ ꓜꓽ ꓐꓯ ꓠꓬ ꓢꓯꓼ ꓟꓬ ꓕꓲ ꓞꓲꓼ ꓕꓲ ꓑ ꓪꓴ-ꓢ ꓐꓰ ꓔꓬ ꓡꓳ꓿ ꓬꓰ-ꓢꓴ ꓔꓯ ꓟꓽ ꓠꓲꓹ ꓠꓴ ꓕꓱ ꓟ ꓔꓯ ꓮ ꓔꓯ ꓘꓶꓻ ꓡꓶꓽ ꓬꓰ ꓕꓱ ꓟ ꓐꓯˍ ꓟ ꓡꓳ ꓚ ꓚ ꓬꓰ-ꓢꓴ ꓐꓯˍ ꓟ ꓡꓳ ꓚ ꓚ ꓟꓽ ꓬꓰˍ ꓥꓳ ꓐꓯ ꓠꓬ ꓛꓬꓼ ꓟꓵꓽ ꓗꓪ ꓮ ꓕꓯꓽ ꓟꓲ ꓫꓸ ꓙꓵ ꓓꓴ ꓕꓱ ꓡꓱ ꓡꓻ ꓫꓵꓽ ꓥ ꓟ ꓑꓶꓸ ꓓꓴ ꓕꓱ ꓟ ꓮꓽ ꓔꓳ ꓤ ꓗ ꓠꓬꓲ ꓟꓽ ꓥ꓿ ꓧꓪ ꓟꓲꓽ ꓙ ꓒ ꓠꓲ ꓔꓯꓹ ꓙꓳ ꓢꓲ ꓠꓲ ꓮꓽ ꓔꓳ ꓣꓳ ꓣꓳ ꓤ ꓦ ꓦ ꓤ ꓓꓵꓽ ꓙꓽ ꓓꓴ ꓟꓽ ꓥ꓿ ꓮ ꓘꓶꓸ ꓣꓳ ꓚꓲˍ ꓟꓽ ꓥ꓿ ꓮ ꓕꓽ ꓢꓲ ꓜꓱꓽ ꓗꓪ ꓔꓬ ꓜꓽ ꓜꓳꓽ ꓡꓰ ꓠꓬ ꓢꓯꓼ ꓟꓬ ꓜꓽ ꓟꓽ ꓜꓳꓽ ꓡꓰ ꓠꓬ ꓐꓯ ꓟꓴ ꓕꓱ ꓡꓱ ꓮꓽ ꓙꓳ ꓫꓵꓽ ꓥ ꓪ꓿ ꓚꓬꓴ ꓚꓬꓴ ꓪꓽ ꓘꓴˍ ꓠꓲ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢ ꓳ꓿ ꓠꓬꓲꓸ ꓟꓲ ꓥꓪ ꓠꓴꓽ ꓐꓳ ꓠꓲꓹ ꓗꓪ ꓪꓽ ꓘꓴ ꓤ ꓡ ꓢꓴ ꓠꓴ ꓤ ꓠꓴ ꓠꓲ ꓕꓲ ꓣꓳ ꓡꓰ ꓕꓲ ꓣꓳ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓐꓰ ꓡꓴ ꓗꓶꓸ ꓕꓱ ꓟ ꓥꓪ ꓠꓴꓽ ꓣꓳ ꓤ ꓣꓳ ꓓꓳ ꓓꓴ ꓬꓰˍ ꓥ꓿ ꓥꓪ ꓠꓴꓽ ꓣꓳ ꓤ ꓣꓳ ꓓꓳ ꓢꓴ ꓮ ꓡꓲ ꓕꓲ ꓣꓳ ꓥ ꓟꓲ ꓢꓲ ꓒꓽ ꓔꓯ ꓠꓲꓹ ꓠꓴ ꓟ ꓑꓶꓸ ꓓꓴ ꓫꓸ ꓟꓳ ꓠꓲꓹ ꓑꓶꓸ ꓓꓴ ꓣꓳ ꓤ ꓢꓴ ꓒꓬꓱꓼ ꓡ ꓠꓹ ꓟ ꓥꓪ ꓠꓴꓽ ꓔꓯ ꓬꓰ ꓙ ꓡꓯ꓿ ꓐꓹ ꓐꓳ ꓠꓴ ꓔꓯ ꓫꓸ ꓟꓳ꓿ ꓟꓲꓽ ꓙ ꓢꓴ ꓡꓯꓼ ꓒꓯꓹ ꓗꓪ ꓐꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶ ꓡ ꓟ ꓡꓰ ꓐꓰ ꓠꓴ ꓡꓰ ꓥꓪ ꓠꓴꓽ ꓔꓯ ꓶꓻ ꓥꓳ ꓙꓱ ꓖꓶ ꓡꓯ ꓫꓸ ꓟꓳ꓿ ꓣꓳ ꓤ ꓣꓳ ꓓꓳ ꓢꓴ ꓮ ꓡꓲ ꓕꓲ ꓣꓳ ꓥ ꓟꓲ ꓥꓪ ꓚꓲ ꓛꓬ ꓥꓪ ꓓꓻ ꓥꓪ ꓔꓬ ꓫꓵꓽ ꓟꓽ ꓥ꓿ ꓥꓪ ꓔꓯ ꓪꓴꓻ ꓔ ꓢꓴ ꓬꓲ ꓫꓵꓽ ꓗꓪ ꓐꓰ ꓪꓴꓻ ꓔ ꓬꓲ ꓧꓪꓽ ꓗꓪ ꓐꓰ ꓪꓴꓻ ꓔ ꓢꓴ ꓥꓪ ꓚꓬꓴ ꓢꓲ ꓒꓽ ꓬꓰ-ꓢꓴ ꓶꓽ ꓥ ꓐꓯˍ ꓟ ꓔꓯ ꓮ ꓕꓯˍ ꓟꓲ ꓚꓵꓸ ꓔ ꓐ ꓡ ꓝꓲ ꓐꓹ ꓐꓳ ꓠꓴ ꓔꓯ ꓫꓸ ꓟ ꓐꓯ ꓖꓴ ꓟ ꓓ꓿ ꓖꓳ ꓢꓲ ꓥꓪ ꓠꓴꓽ ꓟꓲ ꓠꓯ ꓧꓪꓽ ꓘꓴ ꓓꓵꓽ ꓙꓳ ꓔꓬ ꓔ ꓑꓳꓸ ꓢꓲ ꓟꓶ ꓓꓴꓽ ꓟ ꓗꓪ ꓚꓳꓸ ꓠꓲ ꓬꓲ ꓡꓯꓼ ꓐꓵ ꓐꓵ ꓡ ꓬꓲ ꓛꓬꓽ ꓠꓵꓽ ꓡ ꓟ ꓡꓰ ꓐꓰ ꓡ ꓞꓳ ꓡꓱ ꓫꓱꓹ ꓕꓱ ꓟ ꓙꓵꓽ ꓔꓯ ꓥ ꓟꓲ ꓢꓲ ꓒꓽꓳ ꓠꓴ ꓢꓲꓽ ꓫꓬ ꓟ ꓦ ꓡꓰ ꓟꓲ ꓓꓳ ꓩꓴ ꓡ ꓢꓲ ꓠꓲ ꓟꓽ ꓙꓲ ꓟ ꓫꓱꓹ ꓮꓽ ꓙꓵ ꓟꓶꓽ ꓬꓰ ꓝꓲ ꓕꓯ ꓔꓶꓸ ꓖꓶ ꓙ ꓡꓯ ꓠꓴ ꓔꓯ ꓫꓸ ꓟꓴ꓿ ꓞꓳ ꓖꓳ ꓥꓳꓽ ꓗꓪ ꓮꓽ ꓙꓵ ꓔꓯˍ ꓟꓲ ꓠꓴ ꓠꓲ ꓖꓼ ꓖꓶ ꓡꓯ꓿ ꓖꓳ ꓡꓱ ꓢꓲ ꓕꓲ ꓕꓲ ꓑꓹ ꓗꓪ ꓠꓴ ꓡꓰ ꓬꓰ ꓔ ꓟ ꓘꓶꓻ ꓫꓵꓼ ꓕꓱ ꓟ ꓔꓯ ꓘꓳ ꓣꓴ ꓠꓹ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿